ꓦꓲ-ꓡꓳ꓾ ꓮꓽ ꓙꓵ ꓢꓲ ꓔꓯ ꓧꓪꓸ ꓧꓪ꓿ ꓠꓬꓲ ꓠꓬꓲ ꓥ ꓟꓲ ꓣꓳ ꓡꓲ ꓢꓴ ꓓꓴ ꓫꓱ ꓐꓯ ꓒꓬꓱ ꓔꓶ ꓡꓲ ꓢꓴ ꓜꓲ The Lisu Times ꓗꓪ ꓐꓰ ꓧꓪꓸ ꓧꓪ ꓐꓰ ꓐꓯ ꓢꓲ ꓠꓬꓲ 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 ꓟ ꓓꓳꓽ ꓔꓯ ꓡꓯꓼ ꓫꓵ ꓚ ꓟ ꓖꓶ ꓩꓴ ꓡ ꓥꓳ꓿ ꓖꓳ ꓡꓱ ꓠꓬꓲ ꓣꓳ ꓓꓴ ꓫꓱ ꓔꓯ ꓪꓴꓸ ꓓꓴ ꓗꓪ ꓐꓰ ꓟꓴꓽ ꓗꓪ ꓛꓲ ꓠꓽ ꓠꓬꓲ ꓓꓴ ꓬꓲ ꓡꓯ꓿ ꓠꓬꓲ ꓠꓬꓲ ꓓꓴ ꓫꓵ ꓬꓲ ꓪꓴꓸ ꓓꓰ ꓟ ꓗꓪ ꓠꓯ ꓠꓲ ꓲ-ꓓꓲ-ꓬ ꓗꓴꓷꓼ ꓗꓪ ꓐꓰ ꓬꓲ ꓪꓴꓸ ꓓꓰ ꓧꓪ ꓙꓱ ꓦꓲ ꓚꓰꓹ ꓞꓽ ꓒꓳꓽ ꓓꓻ ꓟ ꓓꓰ ꓟ ꓫꓬꓹ ꓓꓴ ꓩꓴ ꓡ ꓟ ꓓꓴ ꓔꓯ ꓚ ꓟ ꓖꓶ ꓩꓴ ꓡ ꓥꓳ꓿ ꓐꓴ ꓞꓲ ꓟꓯꓼ ꓙꓱ ꓦꓲ ꓐꓰ ꓙꓱ ꓦꓲ ꓑꓳ ꓡꓳ ꓢ ꓞꓲ ꓟ ꓟꓽ ꓞꓲ ꓚꓰꓹ ꓓꓻ ꓟ ꓪꓲ-ꓗ-ꓣ-ꓠ ꓐꓰ ꓬꓲ ꓟꓲ ꓖꓶ ꓔ ꓟ ꓞꓽ ꓒꓳꓽ ꓓꓻ ꓟ ꓙꓱ ꓦꓲ ꓚꓰꓹ ꓞꓽ ꓒꓳꓽ ꓓꓻ ꓟ ꓔꓯ ꓲ-ꓓꓲ-ꓬ ꓗꓴꓷꓼ ꓗꓪ ꓐꓰ ꓬꓲ ꓪꓴꓸ ꓓꓰ ꓧꓪ ꓫꓬꓹ ꓓꓴ ꓩꓴ ꓡ ꓡꓳ꓿ ꓟꓽ ꓪ ꓕꓱ ꓟ ꓔꓯ ꓫꓬꓹ ꓠꓹ ꓟ ꓠꓬ 13 ꓘꓳꓼ ꓪꓽ ꓐꓶꓽ ꓡꓰ ꓢꓲ ꓠꓬꓲ ꓬꓲ ꓡꓲ ꓢꓯꓼ ꓔꓯ ꓐꓯ ꓥꓳ ꓐꓯ ꓠꓽ ꓠꓲ 45000 ꓔꓯ ꓡꓲꓽ ꓟ ꓞꓽ ꓒꓳꓽ ꓓꓻ ꓟ ꓥ ꓢꓲ ꓠꓬꓲ 2022 ꓘꓳꓼ 9 ꓦ ꓟ 2 ꓠꓬꓲ ꓮ ꓟꓲ ꓕꓽ ꓠꓽ ꓠꓲ ꓲ-ꓓꓲ-ꓬ ꓗꓴꓷꓼ ꓪ ꓔꓲ ꓟꓳ-ꓓꓲ ꓥ ꓟꓲ ꓖꓳ ꓗꓪ ꓲ-ꓓꓲ-ꓬ ꓗꓴꓷꓼ ꓖꓴ ꓟꓶ ꓗꓷ-ꓣꓷ-ꓡ ꓗꓪ ꓙꓰ ꓢꓲ ꓠꓬꓲ ꓕꓱ ꓟ ꓔꓯ ꓒꓴ ꓑꓯꓼ ꓬꓰ ꓟ ꓥ ꓡꓳ꓿ ꓞꓽ ꓒꓳꓽ ꓓꓻ ꓟ ꓕꓱ ꓕꓲ ꓟ ꓠꓽ ꓠꓲ ꓫꓵꓻ ꓔꓯ ꓟꓳꓸ ꓐꓯ ꓥꓳ ꓐꓯ 860 ꓑꓯꓸ ꓫꓱꓸ ꓫꓵꓽ ꓥ ꓪ꓿ ꓟꓴ ꓔꓯ ꓟꓳꓸ ꓐꓯ ꓥꓳ ꓐꓯ ꓠꓽ ꓠꓲ 197 ꓑꓯꓸ ꓙꓳˍ ꓡꓳ꓿ ꓥ ꓪ ꓕꓱ ꓕꓲ ꓟ ꓔꓯ ꓐꓯ ꓠꓬꓲ ꓕꓽ ꓠꓽ ꓠꓲ ꓑꓲ ꓡꓴ ꓑꓲ ꓓꓰ ꓓꓽ ꓟ ꓠꓬꓲꓽ ꓟ ꓫꓬꓹ ꓟ ꓥ ꓐꓰ ꓖꓳ ꓗꓪ ꓞꓽ ꓒꓳꓽ ꓫꓬꓹ ꓢꓴ ꓗꓪ ꓐꓰ ꓐꓯ ꓔ ꓡꓳ꓿ ꓲ-ꓓꓲ-ꓬ ꓗꓴꓷꓼ ꓢꓷꓸ ꓠꓲꓹ ꓙꓳ ꓢꓴ ꓐꓴ ꓡꓰ ꓬꓲ ꓐꓬꓱꓽ ꓟꓳˍ ꓟ ꓗꓪ ꓐꓰ ꓬꓲ ꓚ ꓫꓬꓹ ꓚꓰꓼ ꓓꓳ ꓡ ꓗꓪ ꓛꓲ ꓢꓯꓼ ꓕꓵꓼ ꓔ ꓟ ꓥ ꓪ꓿ ꓞꓽ ꓒꓳꓽ ꓓꓽ ꓟ ꓫꓬꓹ ꓒꓬꓱꓼ ꓡ ꓗꓪ ꓛꓲ ꓐꓯ ꓠꓬꓲ ꓲ-ꓓꓲ-ꓬ ꓒꓴ ꓐꓯ ꓠꓬꓲ 20000 ꓗꓳ ꓡꓳ꓾ 20,000 crores ꓥ ꓠꓬꓲ ꓧꓪꓽ ꓒꓴ ꓓꓳ-ꓡ ꓢꓲ ꓐꓯ ꓥꓳ ꓐꓯ ꓠꓽ ꓠꓲ 2500 ꓪ ꓣꓱꓽ ꓔ ꓟ ꓥ ꓢꓲ ꓠꓬꓲ ꓕꓱ ꓕꓲ ꓟ ꓟ ꓑꓶꓸ ꓓꓴ ꓲ-ꓓꓲ-ꓬ ꓗꓴꓷꓼ ꓥ ꓟꓲ ꓟꓲ ꓠꓯ ꓚ ꓟꓲꓽ ꓗꓪ ꓟꓯꓼ ꓞꓽ ꓒꓳꓽ ꓓꓽ ꓟ ꓫꓬꓹ ꓚꓰꓼ ꓐ ꓡ ꓟ ꓗꓴꓷꓼ ꓕꓲ ꓟ ꓒꓬꓱꓼ ꓡ ꓡꓳ꓿ ꓥ ꓪ ꓕꓱ ꓟ ꓡꓰ ꓟꓽ ꓞꓲ ꓮꓽ ꓞꓲ ꓢꓴ ꓚꓰꓼ ꓓꓰ ꓥ ꓟꓲ 20 ꓘꓳꓼ ꓡꓴꓽ ꓝꓴꓲ ꓐꓯ ꓞꓷꓹ ꓔ ꓟ ꓡꓰ ꓟꓽ ꓞꓲ ꓡꓯꓼ ꓫꓵ ꓝꓴꓲ ꓓꓰ ꓐꓯ ꓟꓴ ꓩꓴ ꓔ ꓟ ꓓꓴꓽ ꓙ ꓟꓸ ꓖꓶ ꓩꓴ ꓡ ꓥꓳ꓿ 2020 ꓘꓳꓼ ꓢꓲ ꓣꓳ ꓑꓯꓽ ꓗꓪ ꓟꓽ ꓜꓳꓽ ꓟꓽ ꓔꓱꓹ ꓬꓰ ꓥ ꓐꓯ ꓢꓲ ꓠꓬꓲ ꓮꓽ ꓞꓲ ꓢꓴ ꓚꓰꓼ ꓔꓯ 2022 ꓘꓳꓼ 9 ꓦ ꓟ 2 ꓠꓬꓲ ꓕꓯ ꓟꓲꓽ ꓩꓴ ꓩꓴ ꓬꓰ ꓢꓲ ꓠꓬꓲ ꓐꓱ ꓓꓴꓽ ꓗꓪ 3 ꓘꓳꓼ ꓡꓴꓽ ꓠꓹ ꓟ ꓝꓴꓲ ꓐꓯ ꓞꓷꓹ ꓩꓴ ꓡ ꓡꓳ꓿ ꓥ ꓪ 2022 ꓘꓳꓼ ꓢꓲ ꓣꓴ ꓑꓯꓽ ꓗꓪ ꓛꓳꓽ ꓡꓳꓸ ꓢꓴ ꓐꓴ ꓡꓰ ꓔꓱꓹ ꓔꓱꓹ ꓜꓳꓽ ꓜꓳꓽ ꓡꓰ ꓕꓱ ꓡꓰ ꓢꓲ ꓣꓴ ꓑꓯꓽ ꓬꓰ ꓓꓳ ꓡꓰˍ ꓡꓳ ꓐꓰ ꓐꓯ ꓔ ꓥ ꓟꓲ ꓟꓯꓼ ꓐꓴ ꓡꓰ ꓝꓴꓲ ꓓꓰ ꓔꓬ ꓟ ꓥ ꓪ꓿ ꓥ ꓪ ꓕꓱ ꓟ ꓡꓰ ꓟꓽ ꓞꓲ 2008 ꓘꓳꓼ ꓗꓴꓷꓼ ꓙꓵꓽ ꓚꓱꓹ ꓟꓴ ꓚꓱꓹ ꓙꓵꓽ ꓗ ꓬꓲ ꓚꓰ ꓗꓪ ꓢꓲ ꓣꓴ ꓑꓯꓽ ꓔꓯ ꓟꓳꓸ ꓠꓲꓹ ꓘꓪꓽ ꓟꓽ ꓫꓵ ꓓꓴ ꓙꓳˍ ꓠꓬ UEC ꓗꓴꓷꓼ ꓢꓲ ꓣꓴ ꓜꓴ ꓗꓳ ꓟꓲ ꓫꓵꓽ ꓗꓪ ꓗꓳꓹ ꓓꓻ ꓢꓲ ꓠꓬꓲ UEC ꓡꓰ ꓫꓵꓽ ꓘꓶꓽ ꓟ ꓕꓯꓽ ꓢꓲ ꓗꓪ ꓪꓴꓽˍ ꓟ ꓟꓽ ꓙꓳ ꓐꓰ UEC ꓔꓯ ꓙꓵꓽ ꓪ ꓒ ꓐꓲ ꓖꓶ ꓔ ꓡꓳ꓿ ꓖꓳ ꓡꓱ ꓥ ꓟꓲ ꓟꓬꓽ ꓟ ꓟꓯꓼ ꓠꓬ UEC ꓗꓪ ꓟꓽ ꓗꓳꓹ ꓗꓳꓹ ꓗꓴꓷꓼ ꓧꓳꓽ ꓪꓴꓸ ꓟꓴ ꓢꓴ ꓮꓽ ꓚꓵ ꓔꓯ ꓣꓴ ꓡꓴꓽ ꓔ ꓝꓴꓲ ꓓꓰ ꓔꓬ ꓟ ꓥ ꓪ꓿ UEC ꓙꓵꓽ ꓪ ꓔꓯ ꓘꓱꓻ ꓢꓲ ꓬꓰˍ ꓟ ꓠꓬ 2021 ꓘꓳꓼ 2 ꓦ ꓟ 1 ꓠꓬꓲ ꓗꓪ ꓗꓴꓷꓼ ꓑ ꓫꓬꓼ ꓝꓲ ꓓꓴ ꓐꓴ ꓔꓯ ꓖꓪꓽ ꓙꓱ ꓜꓲꓼ ꓓꓴ ꓘꓴˍ ꓟ ꓠꓬ ꓟꓽ ꓜꓳꓽ ꓐꓰ ꓐꓯˍ ꓟ ꓮꓽ ꓙꓵ ꓠꓬ ꓗꓶꓸ ꓘꓶꓽ ꓥ ꓡꓳ ꓐꓰ ꓬꓯꓼ ꓕꓵꓼ ꓡꓰ ꓩꓰ-ꓢꓲ-ꓐꓴ ꓗꓪ ꓡꓯꓼ ꓫꓵ ꓐꓳ ꓔꓬ ꓡꓳ꓿ ꓖꓳ ꓟ ꓑꓶꓸ ꓓꓴ ꓮ ꓟꓶ ꓐꓯ ꓟꓴ ꓘꓶꓽ ꓓꓳˍ ꓟ ꓮꓽ ꓙꓵ ꓠꓽ ꓠꓲ 20 ꓘꓳꓼ ꓡꓴꓽ ꓠ ꓗꓷ ꓪ꓿ ꓖꓳ ꓟ ꓗꓪ ꓟꓲꓽ ꓩꓴ ꓩꓴ ꓬꓰ ꓠꓹ ꓟ ꓝꓴꓲ ꓥ ꓟꓲ ꓖꓶ ꓔ ꓡꓳ꓿ ꓝꓮꓲ ꓕꓱ ꓟꓬꓱꓽ ꓟꓽ ꓞꓲ ꓝꓸ ꓢꓲ ꓠꓬꓲ ꓐꓯ ꓟꓴ ꓚꓱꓹ ꓮꓽ ꓟꓬꓹ ꓜꓰꓻ ꓞꓹ ꓢꓰꓽ ꓡꓳ꓿ ꓥ ꓪ ꓠꓬꓲꓸ ꓠꓬꓲ ꓓꓳ ꓫꓵ ꓠꓽ ꓠꓲ ꓕꓱ ꓟꓬ ꓗꓪ ꓛꓲ ꓓꓰꓽ ꓥ ꓢꓴ ꓪ꓿ ꓡ ꓠꓹ ꓟ ꓗꓪ ꓡꓯꓼ ꓫꓵ ꓓꓳ ꓫꓵ ꓔꓯ ꓠ ꓠꓹ ꓠꓹ ꓟ ꓠꓽ ꓠꓲ ꓛꓬ ꓠꓯꓼ ꓕꓱ ꓕꓲ ꓟ ꓟ ꓔꓯ ꓥ ꓟꓲ ꓡꓯꓼ ꓫꓵ ꓢꓲ ꓢꓲ ꓗꓪ ꓐꓰ ꓪ ꓝꓲ꓿ ꓮꓽ ꓙꓵ ꓢꓴ ꓛꓳꓽ ꓒꓯꓹ ꓓꓰ ꓐꓱ ꓖꓶˍ ꓟ ꓟꓲ ꓙꓳ ꓢꓲ ꓠꓲ ꓓꓳ ꓫꓵ ꓡꓯꓼ ꓫꓵ ꓢꓷꓸ ꓡꓰ ꓝꓲ꓿ ꓧꓪ ꓧꓪ꓿